RVA ꓡꓲ ꓢꓴ ꓢꓯꓼ ꓔꓲ ꓠ ꓡꓳꓸ ꓢꓯꓼ ꓖꓶ ꓔꓬ ꓢꓴ ꓕꓲ ꓟꓲ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ ꓗꓷ ꓛꓲ ꓟꓴ ꓫꓴ ꓑꓳꓽ ꓟꓳꓻ ꓡꓳ ꓒꓱ ꓗꓪ ꓗ-ꓕꓳ-ꓡꓲ ꓘꓴ ꓜꓲ ꓞꓳ ꓪꓴ-ꓢ ꓶꓼ ꓓꓳ ꓫꓱꓹ ꓓꓳ ꓚ ꓡ ꓟ ꓚꓱꓹ ꓥ ꓡꓳ꓿ ꓧꓪ ꓒꓴ ꓟꓴꓽ ꓗꓪ ꓐꓰ ꓡꓻ ꓟ ꓪꓴ-ꓢ ꓟꓲꓽ ꓟꓯꓼ ꓢꓴ ꓔꓲ ꓒ ꓐꓴ ꓠꓬ ꓑꓳꓽ ꓟꓳꓻ ꓡꓳ ꓒꓱ ꓗꓪ ꓛꓲ ꓡ ꓕꓯ ꓧꓪ ꓒꓴ ꓟꓴꓽ ꓗꓪ ꓐꓰ ꓗꓷ ꓛꓲ ꓟꓴ ꓑꓳꓽ ꓟꓳꓻ ꓡꓳ ꓒꓱ ꓗꓪ ꓠꓬ ꓟꓶ ꓘꓳꓼ ꓟꓽ ꓪ ꓟ ꓪꓴꓸ ꓠꓬꓲ ꓮꓽ ꓟꓬꓹ ꓛꓲ ꓔꓬ ꓫꓸ ꓗꓷꓳ꓿ ꓖꓳ ꓡꓱ ꓥ ꓟ ꓪꓴꓸ ꓠꓬꓲ ꓔꓲ ꓒ ꓟꓬꓹ ꓠꓬ ꓠꓻ ꓓꓴ ꓒꓬꓽ ꓓꓴ ꓔꓳꓹ ꓜꓳꓽ ꓢꓲ ꓠꓬꓲ ꓪꓴ-ꓢ ꓟꓲꓽ ꓟꓯꓼ ꓢꓴ ꓔꓲ ꓒ ꓟꓬꓹ ꓥ ꓟꓲ ꓫꓵꓻ ꓡꓰꓳ꓿ ꓧꓪ ꓒꓴ ꓟꓴꓽ ꓗꓪ ꓐꓰ ꓡꓻ ꓟ ꓔꓲ ꓒ ꓐꓴ ꓠꓬ ꓮꓽ ꓟꓬꓹ ꓛꓲ ꓢꓯꓼ ꓕꓴ ꓢꓲ ꓑꓳꓽ ꓟꓳꓻ ꓡꓳ ꓒꓱ ꓗꓪ ꓐꓰ ꓗꓷ ꓛꓲ ꓟꓴꓽ ꓗꓪ ꓮꓽ ꓟꓬꓹ ꓛꓲ ꓢꓯꓼ ꓕꓴ ꓢꓲ ꓪꓴ-ꓢ ꓶꓼ ꓓꓳ ꓫꓱꓹ ꓓꓳ ꓚ ꓥ ꓟꓲ ꓬꓲ ꓪꓽ ꓓꓴꓽ ꓙꓽ ꓔ ꓪ ꓡꓰ ꓧꓪꓸ ꓡꓰ ꓟꓽ ꓓ꓿ ꓖꓳ ꓡꓱ ꓥ ꓟ ꓪꓴꓸ ꓠꓬꓲ ꓪꓴ-ꓢ ꓟꓲꓽ ꓟꓯꓼ ꓢꓴ ꓔꓲ ꓒ ꓓꓽ ꓐꓴ ꓠꓬ ꓟꓳꓻ ꓖꓳ ꓗ ꓔ ꓑꓳꓽ ꓟꓳꓻ ꓐꓰ ꓟꓶ ꓙꓲ ꓠꓽ ꓡꓳ ꓒꓱ ꓔꓯ 1934 ꓘꓳꓼ ꓕꓯ ꓢꓲꓽ ꓫꓬ ꓢꓴ ꓗꓸ ꓡ ꓐ ꓔꓲ ꓒ ꓜꓴ ꓔꓯ ꓪꓴ-ꓢ ꓟꓲꓽ ꓟꓯꓻ ꓠꓹ ꓟ ꓐꓱ ꓡꓰ ꓙꓱ ꓗꓷꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓗꓸ ꓡ ꓐ ꓔꓲ ꓒ ꓜꓴ ꓠꓬ ꓮꓽ ꓟꓬꓹ ꓛꓲ ꓢꓯꓼ ꓕꓴ ꓢꓲ ꓗꓷ ꓛꓲ ꓟꓴꓽ ꓗꓪ ꓪꓴ-ꓢ ꓶꓼ ꓓꓳ ꓫꓱꓹ ꓓꓳ ꓚ ꓗꓷꓳ꓿ ꓪꓴ-ꓢ ꓟꓲꓽ ꓟꓯꓼ ꓢꓴ ꓔꓲ ꓒ ꓓꓽ ꓐꓴ ꓠꓬ ꓗꓷ ꓛꓲ ꓟꓴꓽ ꓗꓪ ꓪꓴ-ꓢ ꓶꓼ ꓓꓳ ꓫꓱꓹ ꓓꓳ ꓚ ꓠꓹ ꓟ ꓐꓱ ꓢꓲꓽ ꓫꓬ ꓢꓴ ꓗꓸ ꓡ ꓐ ꓔꓲ ꓒ ꓜꓴ ꓔꓯ ꓡꓯꓼ ꓙꓱ ꓗꓷ ꓗꓸ ꓠꓯ ꓓꓽ ꓪꓴꓸ ꓠꓬ ꓔꓲ ꓒ ꓠꓬꓲꓽ ꓪꓽ ꓛꓲ ꓡ ꓢꓲ ꓠꓬꓲ ꓗꓸ ꓠꓯ ꓝꓮꓲ ꓕꓲ ꓧꓪꓹ ꓠꓬ ꓔꓲ ꓒ ꓦꓲ ꓪꓽ ꓛꓲ ꓡ ꓪ꓿ ꓠꓬꓲꓽ ꓧꓪꓹ ꓕꓲ ꓧꓪꓹ ꓟ ꓟꓲ ꓠꓯ ꓟꓶꓽ ꓙꓽ ꓢꓲ ꓡꓯꓼ ꓧꓪꓹ ꓟ ꓟꓽ ꓛꓲ ꓢꓲꓽ ꓧꓶꓸ ꓕꓯ ꓗꓷ ꓛꓲ ꓟꓴꓽ ꓗꓪ ꓔꓲ ꓒ 24 ꓪꓽ ꓛꓲ ꓡ ꓪ꓿ AD 1939 ꓘꓳꓼ 1 ꓦ ꓕꓯ ꓔꓲ ꓒ ꓪ ꓔꓲ ꓠꓬ ꓮꓽ ꓫꓸ ꓟꓴꓽ ꓗꓪ ꓪꓴ-ꓢ ꓶꓼ ꓓꓳ ꓫꓱꓹ ꓓꓳ ꓚ ꓠꓹ ꓟ ꓐꓱ ꓮꓽ ꓟꓬꓹ ꓛꓲ ꓢꓯꓼ ꓖꓴꓽ ꓗꓷꓳ꓿ ꓖꓳ ꓡꓱ ꓥ ꓟ ꓪꓴꓸ ꓠꓬꓲ ꓟꓬ ꓟꓸ ꓗꓴꓷꓼ ꓗꓪ ꓡꓰ ꓟꓽ ꓞꓲ ꓗꓷ ꓛꓲ ꓟꓴꓽ ꓗꓪ ꓮꓽ ꓟꓬꓹ ꓛꓲ ꓪꓴ-ꓢ ꓶꓼ ꓓꓳ ꓫꓱꓹ ꓓꓳ ꓚ ꓠꓹ ꓟ ꓐꓱ ꓔꓲ ꓒ ꓐꓴ ꓔꓯ ꓢꓯꓼ ꓖꓴꓽ ꓪꓽ ꓖꓴꓽ ꓗꓷꓳ꓿ ꓖꓳ ꓡꓱ ꓥ ꓟ ꓪꓴꓸ ꓠꓬꓲ ꓗꓷ ꓛꓲ ꓟꓴꓽ ꓗꓪ ꓪꓴ-ꓢ ꓶꓼ ꓓꓳ ꓫꓱꓹ ꓓꓳ ꓚ ꓔꓬ ꓟ ꓗꓸ ꓡ ꓐ ꓔꓲ ꓒ ꓜꓴ ꓔꓯ ꓧꓳꓽ ꓪꓴꓸ ꓟꓴ ꓢꓴ ꓔꓲ ꓒ ꓪꓴ-ꓢꓯ ꓔꓯ ꓠꓬ ꓔꓲ ꓒ ꓓꓽ ꓙꓵꓽ ꓪꓽ ꓖꓶ ꓗꓷ ꓢꓲ ꓠꓬꓲ ꓪꓴ-ꓢ ꓟꓲꓽ ꓬꓰ ꓔꓬ ꓟ ꓔꓲ ꓒ ꓐꓴ ꓔꓯ ꓡꓳꓸ ꓙ ꓔ ꓙ ꓠꓹ ꓟ ꓐꓱ ꓙꓵꓽ ꓪꓽ ꓖꓶ ꓗꓷꓳ꓿ ꓖꓳ ꓡꓱ ꓥ ꓟ ꓪꓴꓸ ꓠꓬꓲ ꓗꓷ ꓛꓲ ꓟꓴꓽ ꓗꓪ ꓪꓴ-ꓢ ꓶꓼ ꓓꓳ ꓫꓱꓹ ꓓꓳ ꓚ ꓢꓴ ꓔꓲ ꓒ ꓐꓴ ꓠꓬ ꓗꓷ ꓛꓲ ꓟꓴꓽ ꓗꓪ ꓔꓬ ꓟ ꓑ ꓫꓬꓼ ꓐꓴ ꓔꓯ ꓮꓽ ꓟꓬꓹ ꓛꓲ ꓬꓰ ꓙ ꓢꓲ ꓠꓬꓲ ꓗꓷ ꓛꓲ ꓟꓴꓽ ꓮꓽ ꓒꓴꓸ ꓟꓴꓽ ꓗꓪ ꓪꓴ-ꓢ ꓶꓼ ꓓꓳ ꓫꓱꓹ ꓓꓳ ꓚ ꓔꓬ ꓟ ꓔꓲ ꓒ ꓐꓴ ꓠꓬ ꓮꓽ ꓟꓬꓹ ꓛꓲ ꓢꓯꓼ ꓕꓴ ꓢꓲ ꓟꓲ ꓠꓯ ꓢꓷꓸ ꓠꓲꓹ ꓢꓳ ꓦꓲ 20 ꓦꓲ ꓐꓰ ꓠꓯꓸ 10 ꓦꓲ ꓮꓽ ꓟꓬꓹ ꓔꓯ ꓥ ꓟꓲꓽ ꓫꓬꓹ ꓖꓶ ꓗꓷꓳ꓿ ꓖꓳ ꓟ ꓡꓰ ꓟꓽ ꓞꓲ ꓪꓴ-ꓢ ꓟꓲꓽ ꓟꓯꓻ ꓔꓬ ꓟ ꓔꓲ ꓒ ꓐꓴ ꓠꓬ ꓗꓷ ꓛꓲ ꓟꓴꓽ ꓡꓳ ꓒꓱ ꓘꓹ ꓟꓬꓹ ꓗꓪ ꓙꓰ ꓢꓲ ꓠꓬꓲ ꓪꓴ-ꓢ ꓶꓼ ꓓꓳ ꓫꓱꓹ ꓓꓳ ꓚ ꓖꓳ ꓟ ꓡꓰ ꓟꓽ ꓞꓲ ꓪꓽ ꓘꓴ ꓠꓬ ꓟꓬꓹ ꓔꓯ ꓥ ꓟꓲ ꓫꓬꓹ ꓖꓶ ꓗꓷꓳ꓿ ꓖꓳ ꓡꓱ ꓐꓰ 1959 ꓘꓳꓼ ꓛꓲ ꓡ ꓕꓯ ꓔꓲ ꓒ ꓓꓽ ꓥ ꓟ ꓪꓴꓽ ꓫꓬ ꓠꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓰꓳ꓿ ꓖꓳ ꓡꓱ ꓥ ꓟ ꓪꓴꓸ ꓠꓬꓲ ꓝꓮꓲ ꓔꓲ ꓒ ꓓꓽ ꓪꓴꓽ ꓫꓬ ꓟꓲ ꓠꓯ ꓗꓪ ꓐꓰ ꓧꓪꓽ ꓗꓳ ꓓꓱꓽ ꓡꓳꓹ ꓬꓰ ꓗꓸ ꓠꓯ ꓪꓴ-ꓢ ꓟꓲꓽ ꓟꓯꓻ ꓔꓬ ꓟ ꓔꓲ ꓒ ꓐꓴ ꓔꓯ ꓧꓪꓽ ꓪꓴꓸ ꓟꓴ ꓠꓹ ꓟ ꓐꓱ ꓶ ꓔꓲ ꓒ ꓦ ꓔꓯ ꓔꓲ ꓒ ꓓꓽ ꓙꓵꓽ ꓪ ꓖꓶ ꓗꓷ ꓢꓲ ꓠꓬꓲ ꓔꓲ ꓒ ꓐꓴ ꓔꓯ ꓧꓪꓽ ꓪꓴꓸ ꓟꓴ ꓝꓲꓳ꓿ ꓔꓲ ꓒ ꓓꓽ ꓦ ꓔꓯ ꓠꓬ 1961 ꓘꓳꓼ ꓕꓯ ꓔꓲ ꓒ ꓓꓽ ꓙꓵꓽ ꓪ ꓘꓳ ꓣꓴ ꓟꓶ ꓡꓰ ꓪ꓿ ꓖꓳ ꓡꓱ ꓐꓰ ꓗꓷ ꓛꓲ ꓟꓴꓽ ꓗꓪ ꓪꓴ-ꓢ ꓶꓼ ꓓꓳ ꓫꓱꓹ ꓓꓳ ꓚ ꓢꓴ ꓠꓬ ꓮꓽ ꓟꓬꓹ ꓛꓲ ꓢꓯꓼ ꓕꓴ ꓢꓲ ꓚ ꓟ ꓥ ꓡꓳ꓿ ꓕꓱ ꓟ ꓠꓬ ꓘꓴ ꓜꓲ ꓞꓳ ꓚ ꓟꓲꓽ ꓗꓪ ꓐꓰ ꓗꓷ ꓛꓲ ꓟꓴꓽ ꓑꓳꓽ ꓟꓳꓻ ꓗꓪ ꓓ-ꓪꓴ ꓪꓴ-ꓢ ꓶꓼ ꓓꓳ ꓫꓱꓹ ꓓꓳ ꓚ ꓡ ꓟ ꓚꓱꓹ ꓥ ꓡꓳ꓿ ꓠ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿